ꓙꓵꓻ ꓢꓴ ꓧꓪ ꓧꓪ ꓠꓬꓲ ꓠꓬꓲ ꓟ ꓓꓳꓽ ꓓꓰ ꓮ ꓪꓰ ꓡꓲ ꓢꓲ ꓢꓰꓼ ꓗꓪ ꓐꓰ ꓐꓱ ꓑꓶ ꓩꓴ ꓡ ꓥꓳ꓿ ꓓꓳꓽ ꓫꓵꓽ ꓕꓲ ꓠꓬ ꓟꓬꓹ ꓟ ꓗꓴꓷꓼ ꓗꓪ ꓐꓰ ꓧꓶꓽ ꓟꓴꓽ ꓗꓪ ꓙꓲ ꓪ ꓠꓹ ꓟ ꓐꓱ ꓶ ꓕꓳ ꓶ ꓑꓶ ꓔꓯ ꓫꓬꓹ ꓖꓶˍ ꓟ ꓓꓳꓽ꓿ ꓓꓳꓽ ꓫꓵꓽ ꓠꓬ ꓬꓰ ꓖꓪ ꓐꓰ ꓟꓸ-ꓓ-ꓡꓰ ꓙ ꓖꓴ ꓗꓪ ꓡꓳꓹ ꓬꓰ ꓟ 10 ꓦ ꓕꓯ ꓟꓳꓻ ꓓꓳ ꓙꓲꓽ ꓡꓲꓽ ꓘꓳ ꓢꓲ ꓡ ꓞꓳ ꓮꓽ ꓟꓬꓹ ꓫꓵꓻ ꓡꓰ ꓟ ꓓꓳꓽ꓿ ꓓꓳꓽ ꓫꓵꓽ ꓢ ꓬꓰ ꓖꓪ ꓐꓰ ꓟꓸ-ꓓ-ꓡꓰ ꓙ ꓖꓴ ꓗꓪ ꓬꓲꓼ ꓤ ꓚꓱꓹ ꓟꓳꓻ ꓓꓳˍ ꓐꓰ ꓮ ꓩꓵ ꓟꓳꓻ ꓓꓳ ꓙꓲꓽ ꓡꓲꓽ ꓘꓳˍ ꓟ ꓓꓳꓽ꓿ ꓓꓳꓽ ꓫꓵꓽ ꓔꓯ ꓝꓸ ꓢꓲ ꓐꓰ ꓑꓶ ꓩꓴ ꓡ ꓥꓳ꓿ ꓟꓬꓹ ꓟ ꓗꓴꓷꓼ ꓗꓪ ꓐꓰ ꓧꓶꓽ ꓗꓴꓷꓼ ꓗꓪ ꓙꓲ ꓪ ꓠꓹ ꓟ ꓐꓱ ꓶ ꓕꓳ ꓶ ꓑꓶ ꓔꓯ ꓫꓬꓹ ꓖꓶˍ ꓟ ꓓꓳꓽ꓿ ꓟꓬꓹ ꓟ ꓗꓴꓷꓼ ꓗꓪ ꓐꓰ ꓧꓶꓽ ꓗꓴꓷꓼ ꓗꓪ ꓙꓲ ꓪ ꓠꓹ ꓟ ꓐꓱ ꓶ ꓕꓳ ꓶ ꓑꓶ ꓔꓯ ꓠꓬꓲꓸ ꓠꓬꓲ 11 ꓦ ꓟ 10 ꓠꓬꓲ ꓗꓪ ꓐꓰ ꓫꓬꓹ ꓖꓶ ꓔꓬ ꓟ ꓥ ꓡꓳ ꓐꓰ ꓢꓷ ꓪ ꓡꓳ꓿ ꓠꓬꓲꓸ ꓠꓬꓲ ꓟ ꓠꓯꓼ ꓫꓵꓽ ꓙꓵꓹ ꓕꓯ ꓟꓳꓸ ꓢꓯꓸ ꓟꓴ ꓗꓪ ꓙꓵꓽ ꓪ ꓙꓳ ꓢꓴ ꓐꓴ ꓡꓰ TBP ꓗꓴꓷꓼ ꓠꓬꓲꓽ ꓟ ꓗꓪ ꓓꓴꓽ ꓪ ꓠꓹ ꓟ ꓕꓳ ꓶ ꓑꓶ ꓔꓯ ꓫꓬꓹ ꓠꓹ ꓟ ꓐꓱ ꓶ ꓞꓳ ꓟꓬꓱ ꓖꓪ ꓟ ꓔꓯ ꓬꓰ ꓗꓷ ꓐꓰ ꓢꓷ ꓪ ꓡꓳ꓿ ꓟꓬꓹ ꓟ ꓗꓴꓷꓼ ꓟꓸ ꓐꓳ ꓓꓰ ꓔꓯ ꓣꓱꓽ ꓔꓬ ꓢꓴ ꓐꓴ ꓮꓽ ꓟ ꓔꓯ ꓥ ꓟꓲ ꓗꓴꓷꓼ ꓠꓬꓲꓽ ꓗꓴꓷꓼ ꓗꓪ ꓙꓲ ꓓꓴꓽ ꓪ ꓓꓻˍ ꓟ ꓕꓳ ꓶ ꓑꓶ ꓛꓳ ꓟꓶ ꓘꓶꓼ ꓬꓲꓼ ꓔ ꓢꓲ ꓫꓵꓽ ꓦꓯꓼ ꓔꓬ ꓪˍ ꓟ ꓔꓯ ꓬꓰ ꓖꓶ ꓔꓬ ꓟ ꓥ ꓡꓳ꓿ ꓟꓬꓹ ꓟ ꓗꓴꓷꓼ ꓗꓪ ꓐꓰ ꓧꓶꓽ ꓗꓴꓷꓼ ꓗꓪ ꓙꓲ ꓠꓲꓹ ꓫꓵ ꓢꓴ ꓐꓴ ꓮ ꓟꓶ ꓗꓬꓴ ꓮ ꓙꓵꓹ ꓗꓪ ꓙꓲ ꓢꓴ ꓠꓬ ꓝꓮꓲ ꓕꓲ ꓧꓪꓹ ꓕꓳ ꓶ ꓑꓶ ꓫꓬꓹ ꓟꓽ ꓛꓵ ꓛꓵ ꓐꓰ ꓙꓲ ꓡ ꓪ ꓓꓻˍ ꓡꓳ ꓐꓰ ꓢꓷ ꓪ ꓡꓳ꓿ ꓬꓰ ꓖꓪ ꓐꓰ ꓟꓸ-ꓓ-ꓡꓰ ꓙ ꓖꓴ ꓗꓪ ꓡꓳꓹ ꓬꓰ ꓟ 10 ꓦ ꓕꓯ ꓟꓳꓻ ꓓꓳ ꓙꓲꓽ ꓡꓲꓽ ꓘꓳ ꓢꓲ ꓡ ꓞꓳ ꓮꓽ ꓟꓬꓹ ꓫꓵꓻ ꓡꓰ ꓟ ꓥ ꓓꓳ꓿ ꓬꓰ ꓖꓪ ꓐꓰ ꓟꓸ-ꓓ-ꓡꓰ ꓗꓪ ꓙꓲˍ ꓟ ꓙ ꓖꓴ ꓗꓪ ꓡꓳꓹ ꓬꓰ ꓟ 10 ꓦ ꓕꓯ ꓟꓳꓻ ꓓꓳ ꓙꓲꓽ ꓡꓲꓽ ꓘꓳˍ ꓟ ꓑꓶꓸ ꓓꓴ ꓡ ꓞꓳ 75 ꓣꓳ ꓫꓵꓻ ꓡꓰ ꓟ ꓥ ꓡꓳ ꓐꓰ ꓢꓷ ꓪ ꓡꓳ꓿ ꓡꓳꓹ ꓬꓰ ꓟ 1 ꓦ ꓗꓪ ꓐꓰ 10 ꓦ ꓬꓲꓹ ꓘꓴꓽ ꓗꓪ ꓬꓰ ꓖꓪ ꓐꓰ ꓟꓸ-ꓓ-ꓡꓰ ꓙ ꓖꓴ ꓗꓪ ꓟꓳꓻ ꓓꓳ ꓙꓲꓽ ꓡꓲꓽ ꓘꓳ ꓓꓴ 137 ꓧꓪꓹ ꓗꓷ ꓡꓰ ꓢꓲ ꓡ ꓞꓳ 75 ꓣꓳ ꓫꓵꓻ ꓡꓰ ꓢꓲ ꓠꓻ ꓓꓳ ꓡꓰ ꓢꓴ 231 ꓣꓳ ꓙꓳ ꓡꓰ ꓟ ꓥ ꓡꓳ ꓐꓰ ꓙꓵꓽ ꓪ ꓙꓳ ꓢꓴ ꓕꓲ ꓣꓳ ꓡꓰ ꓐꓯ ꓔ ꓡꓳ꓿ ꓬꓰ ꓖꓪ ꓐꓰ ꓟꓸ-ꓓ-ꓡꓰ ꓙ ꓖꓴ ꓗꓪ ꓬꓲꓼ ꓤ ꓚꓱꓹ ꓟꓳꓻ ꓓꓳˍ ꓐꓰ ꓮ ꓩꓵ ꓟꓳꓻ ꓓꓳ ꓙꓲꓽ ꓡꓲꓽ ꓘꓳˍ ꓟ ꓓꓳ꓿ ꓬꓰ ꓖꓪ ꓐꓰ ꓟꓸ-ꓓ-ꓡꓰ ꓙ ꓖꓴ ꓗꓪ ꓬꓲꓼ ꓤ ꓚꓱꓹ ꓟꓳꓻ ꓓꓳˍ ꓐꓰ ꓮ ꓩꓵ ꓟꓳꓻ ꓓꓳ ꓙꓲꓽ ꓡꓲꓽ ꓘꓳˍ ꓟ ꓥ ꓡꓳ ꓐꓰ ꓮꓸ ꓔꓳꓸ ꓢꓰꓼ ꓜꓴ ꓓꓳꓽ ꓗꓪ ꓐꓰ ꓢꓷ ꓪ ꓡꓳ꓿ ꓠꓬꓲꓸ ꓠꓬꓲ 11 ꓦ ꓟ 10 ꓠꓬꓲ ꓠꓯꓸ ꓠꓯꓼ ꓫꓵꓽ ꓙꓵꓹ ꓕꓯ ꓙꓲꓽ ꓡꓲꓽ ꓘꓳ ꓗꓷ ꓟ ꓥ ꓡꓳ ꓐꓰ ꓐꓯ ꓔ ꓡꓳ꓿ ꓠꓯ ꓐꓲ ꓓꓳ ꓗꓪ ꓐꓰ ꓡꓻˍ ꓟ ꓬꓲꓼ ꓤ ꓚꓱꓹ ꓟꓳꓻ ꓓꓳˍ ꓐꓰ ꓬꓰ ꓖꓪ ꓗꓪ ꓐꓰ ꓡꓻˍ ꓟ ꓮ ꓩꓵ ꓟꓳꓻ ꓓꓳ ꓙꓲꓽ ꓡꓲꓽ ꓘꓳ ꓗꓷ ꓟ ꓥ ꓡꓳ ꓐꓰ ꓐꓯ ꓔ ꓡꓳ꓿ ꓕꓱ ꓟꓳꓻ ꓓꓳ ꓙꓲꓽ ꓡꓲꓽ ꓘꓳ ꓗꓷ ꓟ ꓗꓪ ꓮꓸ ꓔꓳꓸ ꓢꓰꓼ ꓜꓴ ꓗꓪ ꓟ ꓬꓲꓻ ꓙ ꓢꓴ ꓜꓴ ꓡꓰ ꓬꓲꓻ ꓙ ꓗꓷ ꓟ ꓥ ꓡꓳ ꓐꓰ ꓢꓷ ꓪ ꓡꓳ꓿ ꓮ ꓩꓵ ꓟꓳꓻ ꓓꓳ ꓗꓪ ꓟ ꓤ ꓟꓶ ꓤ ꓕꓲ ꓣꓳ ꓠꓬ ꓠꓻ ꓓꓳ ꓡꓰ ꓢꓲ ꓑꓳꓽ ꓖꓳ ꓠꓯ 18 ꓗꓪ ꓧꓳꓽ ꓙ ꓗꓷ ꓟ ꓥ ꓡꓳ ꓐꓰ ꓢꓷ ꓪ ꓡꓳ꓿ ꓖꓳ ꓡꓱ ꓢꓲ ꓬꓲꓼ ꓤ ꓚꓱꓹ ꓟꓳꓻ ꓓꓳ ꓗꓪ ꓟ 29 ꓣꓳ ꓠꓬ ꓠꓻ ꓓꓳ ꓡꓰ ꓢꓴ ꓟꓽ ꓙꓳ ꓐꓰ ꓐꓯ ꓔ ꓡꓳ꓿ ꓠꓹ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓔꓯ ꓮꓽ ꓘꓶꓸ ꓫꓸ ꓟꓳ ꓪ꓿